ꓥ ꓕꓱ ꓠ ꓔ ꓟ ꓙꓲ ꓓ ꓪꓵ ꓠꓲ ꓥ ꓒ ꓓ ꓪꓵ ꓠꓲ ꓕꓱ ꓖꓴ ꓡꓰ ꓪ ꓪ ꓕꓯ ꓮ ꓘꓶ ꓕꓲ ꓠꓴ ꓠꓲ ꓠꓽ ꓠꓲ ꓮ ꓙꓲ ꓕꓲ ꓫꓬ ꓦ ꓐꓳ ꓕꓯ ꓟ ꓙꓲ ꓟ ꓒ ꓕꓲ ꓟꓳ ꓠ ꓠꓽ ꓠꓲ ꓥ ꓠꓴ ꓮ ꓙꓲ ꓢꓴ ꓐꓱ ꓔꓯ ꓢꓴ ꓓꓳ ꓕꓲ ꓣꓳ ꓔꓲ ꓥ ꓪ ꓫꓵ ꓥ ꓪ ꓐꓯ ꓓꓴ ꓟ ꓬꓲ ꓑ ꓪ ꓟ ꓖꓶ ꓮ ꓠꓱ ꓟ ꓠꓱ ꓕꓯ ꓡꓰ ꓔꓲ ꓥ ꓐꓳ ꓬꓲ ꓔꓬ ꓟ ꓖꓶ ꓖꓳ ꓕꓯ ꓠꓬ ꓥ ꓕꓲ ꓒꓳꓹ ꓚꓴ ꓕꓱ ꓐꓯ ꓕꓱ ꓕꓲ ꓡꓰ ꓪꓽ ꓖꓳ ꓢꓴ ꓥꓳ ꓡꓯ ꓬꓲ ꓮ ꓑ ꓐꓴ ꓦꓶ ꓟꓵ ꓗꓪ ꓘꓳ ꓟꓲ ꓠꓲ ꓒ ꓠꓲ ꓧꓳ ꓐꓱ ꓡꓴ ꓕꓲ ꓖꓶ ꓗꓸ ꓠꓯ ꓟꓳꓽ ꓢꓲ ꓕꓲ ꓦꓲ ꓟ ꓖꓶ ꓮ ꓗꓪ ꓛꓲ ꓛꓲ ꓕꓲ ꓡꓰ ꓒꓬꓱ ꓙꓰ ꓕꓯ ꓮ ꓐ ꓐꓴ ꓔꓯ ꓠꓽ ꓠꓲ ꓫꓬꓹ ꓠꓯ ꓠꓴ ꓔꓯ ꓣꓳ ꓡ ꓓꓴ ꓬꓳ ꓟ ꓐꓯ ꓠꓲ ꓬꓲ ꓪꓽ ꓖꓳ ꓡꓱ ꓗꓪ ꓛꓳ ꓑ ꓡꓯ ꓘꓳ ꓪ ꓡꓰ ꓟ ꓫꓱ ꓫꓱ ꓫꓵ ꓟꓯꓼ ꓢꓲ ꓒ ꓕꓲ ꓣꓳ ꓡꓰ ꓬꓲ ꓪꓽ ꓡꓰ ꓬꓲ ꓟꓯꓼ ꓕꓲ ꓣꓳ ꓔꓯ ꓮ ꓟ ꓠꓲ ꓠꓻ ꓫꓬꓹ ꓖꓴ ꓐꓴ ꓢꓲ ꓠꓲ ꓪꓴꓸ ꓕꓲ ꓣꓳ ꓟ ꓠꓲ ꓐꓯ ꓡ ꓙꓳ ꓠꓲ ꓞꓹ ꓘꓰꓼ ꓡꓳ ꓟꓲ ꓟꓵ ꓔꓯ ꓢꓲ ꓘꓰꓼ ꓪꓴꓸ ꓕꓽ ꓥ ꓠꓴ ꓠꓲ ꓜ ꓜ ꓜ ꓕꓲ ꓡꓰ ꓧꓪ ꓠꓬꓹ ꓪ ꓡꓰ ꓗꓶꓸ ꓖꓴ ꓢꓲ ꓠꓲ ꓠꓴ ꓪꓽ ꓘꓰꓻ ꓡꓳ ꓬꓲ ꓚꓬ ꓐꓯ ꓢꓲ ꓠꓲ ꓪꓴꓸ ꓡꓰ ꓘꓰꓻ ꓡꓳ ꓫꓵ ꓥꓳ꓿ ꓘꓰꓻ ꓡ ꓕꓯ ꓠꓬ ꓕꓯ ꓥꓪ ꓠꓬ ꓮ ꓟ ꓗꓳ ꓓꓱ ꓗꓪ ꓦ ꓐ ꓦꓲ ꓟ ꓕꓲ ꓐꓶ ꓪꓴꓸ ꓡꓰ ꓔꓬ ꓪꓴꓸ ꓫꓵ ꓗꓪ ꓘꓰꓻ ꓡꓳ꓿ ꓗꓴ ꓦ ꓡꓳꓹ ꓬꓲ ꓕꓲ ꓝꓲꓸ ꓟ ꓗꓪ ꓥꓳ꓿ ꓞꓲ ꓦ ꓦꓲ ꓠꓬꓲ ꓟ ꓔꓯ ꓥ ꓕꓲ ꓡꓰ ꓪꓽ ꓖꓳ ꓪ ꓦꓵ ꓡꓳ ꓫꓵ ꓥꓳ꓿ ꓪꓴꓸ ꓡꓰ ꓠꓬꓲ ꓠꓬ ꓟꓵ ꓘꓶꓽ ꓪ ꓛꓲ ꓡ ꓕꓯ ꓠꓽ ꓠꓲ ꓟꓸ ꓐ ꓕꓲ ꓟꓳꓻ ꓠꓹ ꓕꓱ ꓟ ꓠꓬ ꓐꓯ ꓙ ꓡꓰ ꓟꓶ ꓕꓯ ꓔꓷꓹ ꓦꓲ ꓠꓬꓲ ꓢ ꓠꓬꓲ ꓢ ꓦꓬꓼ ꓙ ꓖꓴ ꓟ ꓕꓲ ꓠꓬ ꓠꓬ ꓔꓷꓹ ꓑꓰ ꓢꓴ ꓠꓲ ꓮ ꓟ ꓔꓯ ꓮ ꓜ ꓮ ꓜ ꓮ ꓜ ꓮ ꓜ ꓕꓲ ꓡꓰ ꓧꓳꓽ ꓡ ꓢꓲ ꓠꓲ ꓥꓪ ꓠꓴ ꓕꓲ ꓦꓲ ꓟ ꓔꓯ ꓮ ꓐ ꓮ ꓟ ꓪꓴ ꓔꓯ ꓕꓲ ꓡꓰ ꓪꓽ ꓖꓪ ꓗꓪ ꓮ ꓬꓲ ꓦꓬꓼ ꓬꓲ ꓔꓬ ꓕꓲ ꓘꓹ ꓟ ꓗꓪ ꓡꓰ ꓧꓳꓽ ꓑꓲ ꓡ ꓫꓵ ꓥ ꓐꓷ꓿ ꓪꓴꓸ ꓕꓲ ꓠꓬꓲ ꓗꓪ ꓚꓳ ꓡꓳꓹ ꓬꓰ ꓗꓪ ꓛꓲ ꓠꓽ ꓠꓲ ꓕꓲ ꓡꓰ ꓬꓲ ꓔꓯ ꓟꓸ ꓢꓴ ꓐꓴ ꓗꓸ ꓠꓯꓸ ꓕꓲ ꓡꓰ ꓛꓳ ꓢꓲ ꓠꓲ ꓕꓲ ꓡꓰ ꓮꓸ ꓫꓵ ꓟꓸ ꓠꓬ ꓖꓴ ꓫꓵ ꓪ ꓜꓲꓼ ꓢꓲ ꓠꓲ ꓪꓴꓸ ꓡꓰ ꓢꓳ ꓪꓴꓸ ꓡꓰ ꓬꓲ ꓫꓵ ꓕꓲ ꓣꓳ ꓥ ꓐꓷ꓿ ꓕꓱ ꓕꓯ ꓟꓵꓽ ꓗꓪ ꓛꓲ ꓛꓲ ꓖꓶ ꓕꓲ ꓡꓰ ꓛꓲ ꓡ ꓪ ꓐꓯ ꓢꓲ ꓠꓲ ꓕꓲ ꓡꓰ ꓐꓯ꓿ ꓖꓳ ꓡꓱ ꓠꓬꓲ ꓮ ꓟꓬ ꓟꓽ ꓞꓲ ꓓꓵꓽ ꓙ ꓟꓶ ꓢꓴ ꓕꓲ ꓣꓳ ꓔꓲ ꓥ ꓪ꓿ ꓖꓳ ꓕꓯ ꓠꓬ ꓥ ꓟꓶ ꓗꓪ ꓛꓲ ꓛꓲ ꓙꓽ ꓟꓶ ꓓꓴ ꓕꓲ ꓘꓶꓽ ꓟ ꓠꓯ ꓠꓬ ꓟꓲ ꓫꓵ ꓟꓲ ꓟꓸ ꓒ ꓟꓳ ꓢꓳ ꓒ ꓕꓶ ꓟꓽ ꓔꓬ ꓬꓲ ꓕꓯ ꓣꓳ ꓕꓱ ꓡꓱ ꓜꓲꓼ ꓡꓯꓽ ꓘꓳˍ ꓕꓯ ꓟꓸ ꓒ ꓔꓳꓸ ꓢꓲ ꓠꓲ ꓕꓲ ꓘꓶꓽ ꓕꓲ ꓟꓳꓸ ꓠ ꓔꓯ ꓟꓳꓸ ꓐꓯˍ ꓕꓯ ꓕꓲ ꓠꓬ ꓛꓲ ꓕꓲ ꓠꓻ ꓜꓲꓽ ꓠꓬꓲ ꓫꓵꓽ ꓕꓲ ꓣꓳ ꓥ ꓐꓷ ꓪ ꓕꓯ ꓟꓸ ꓒ ꓠꓴ ꓠꓻ ꓓꓴ ꓟ ꓮ ꓕꓲ ꓙꓬ ꓡ ꓪ꓿ ꓠꓬꓲ ꓠꓲ ꓠꓻ ꓢꓲ ꓐꓯ ꓕꓯ ꓕꓲ ꓟꓳꓻ ꓠꓻ ꓡꓳ ꓐꓯ ꓙꓳ꓿ ꓕꓲ ꓟꓳꓻ ꓠꓻ ꓕꓯ ꓬꓲ ꓟꓲ ꓟ ꓫꓱ ꓫꓱ ꓕꓲ ꓟ ꓥ ꓬꓲ ꓟꓲ ꓟ ꓡꓰ ꓐꓰ ꓕꓲ ꓟꓳꓻ ꓠꓻ ꓐꓯ ꓕꓯ ꓕꓲ ꓟꓳꓻ ꓠꓻ ꓐꓯ ꓕꓲ ꓟ ꓠꓽ ꓠꓴ ꓮ ꓠꓬꓲ ꓟꓽ ꓞꓲ ꓪꓽ ꓠꓬꓲ ꓫꓵꓽ ꓘꓶꓽ ꓥꓳ ꓟꓽ ꓥ꓿ ꓪꓴꓸ ꓡꓰ ꓥ ꓠꓽ ꓕꓱ ꓮ ꓟꓲ ꓟꓶꓽ ꓘꓶꓽ ꓢꓲꓽ ꓛꓲ ꓟ ꓠꓬꓲꓽ ꓟ ꓕꓲ ꓚꓵꓽ ꓪ ꓡꓰ ꓠꓯ ꓮ ꓠꓯ ꓕꓲ ꓟꓳꓻ ꓠꓽ ꓟꓽ ꓥ ꓟꓽ ꓪꓴꓸ ꓫꓵꓽ ꓥ꓿ ꓥ ꓠꓽ ꓮ ꓟꓲ ꓟꓶꓽ ꓘꓶꓽ ꓮ ꓡ ꓫꓵꓽ ꓐꓯ ꓥꓳ꓿ ꓬꓲ ꓢꓲꓽ ꓟ ꓕꓲ ꓖ ꓟ ꓚꓳ ꓮ ꓡꓲ ꓖ ꓓꓳ ꓟꓽ ꓠꓽ ꓬꓲ ꓕꓯ ꓪꓴꓸ ꓡꓰ ꓕꓲ ꓦꓬꓼ ꓟꓶ ꓕꓯ ꓡꓯ ꓬꓲ ꓫꓵꓽ ꓟ ꓡꓯꓼ ꓫꓵ ꓛꓲ ꓡꓯꓼ ꓫꓵ ꓪꓴꓸ ꓡꓰ ꓕꓲ ꓫꓱ ꓟ ꓗꓪ ꓚꓳ ꓕꓲ ꓠꓴ ꓘꓴꓽ ꓒ ꓐꓲ ꓐꓲ ꓡꓰ ꓐꓯ ꓥꓪ ꓟꓲ ꓟꓶ ꓘꓶ ꓥꓪ ꓕꓯ ꓟꓽ ꓧꓪ ꓡꓳ ꓐꓯ ꓢꓲ ꓟꓶ ꓕꓯ ꓪꓴꓸ ꓖꓳ ꓡꓳ ꓟ ꓖꓶ ꓬꓲ ꓫꓵꓽ ꓡꓰ ꓗꓷ ꓡꓰꓳ꓿ ꓕꓲ ꓟꓳꓻ ꓠꓽ ꓪ ꓫꓵꓽ ꓥ ꓟꓽ ꓢꓷ꓿ ꓪꓴꓸ ꓡꓰ ꓠꓬꓲ ꓕꓲ ꓟ ꓥ ꓟꓲ ꓣꓳ ꓢꓳ ꓟꓶ ꓓꓴ ꓕꓲ ꓫꓵꓽ ꓥ ꓮ ꓘꓶ ꓕꓲ ꓫꓵꓻ ꓟ ꓔꓯ ꓠꓽ ꓣꓳ ꓠꓽ ꓘꓶ ꓙꓳˍ ꓟ ꓥ ꓠꓽ ꓡ ꓫꓵꓻ ꓕꓲ ꓡꓰ ꓐꓯ ꓥꓳ꓿ ꓫꓵꓻ ꓕꓲ ꓠꓲ ꓟꓽ ꓫꓵꓻ ꓪꓴꓸ ꓠꓬꓲ ꓕꓲ ꓟꓽ ꓙꓳˍ ꓟꓸ ꓒ ꓒꓰ ꓡꓰ ꓟꓶ ꓠꓬꓲ ꓛꓲ ꓔꓯ ꓠꓽ ꓠꓲ ꓟꓽ ꓙꓳ꓿ ꓬꓲ ꓠꓽ ꓮ ꓗꓸ ꓫꓵꓽ ꓟ ꓔꓯ ꓕꓱ ꓡꓱ ꓙꓳ ꓫꓵꓽ ꓫꓵꓽ ꓥꓳ ꓥ꓿ ꓪꓴꓸ ꓡꓰ ꓥ ꓟꓲ ꓕꓲ ꓟꓳꓻ ꓠꓽ ꓠꓬ ꓕꓲ ꓦꓬꓻ ꓐꓰ ꓕꓲ ꓘꓳꓼ ꓐꓯ ꓮ ꓠꓯ ꓣꓳ ꓥ ꓟꓲ ꓪꓴꓸ ꓗꓪ ꓛꓲ ꓔꓲ ꓢꓯꓸ ꓔꓬ ꓟꓶ ꓐꓯ ꓪꓴ-ꓢ ꓔꓯ ꓮꓽ ꓘꓶꓸ ꓫꓸ ꓟꓳ ꓔꓲ ꓐꓯ ꓠꓯ꓿ ꓪꓴꓸ ꓡꓰ ꓥ ꓟꓲ ꓥ ꓖꓶ ꓔꓲ ꓟꓸ ꓒ ꓓ-ꓪꓵ ꓠꓴ ꓠꓲ ꓠꓯ ꓗꓸ ꓕꓲ ꓙꓵꓽ ꓠꓽ ꓔꓲ ꓢ-ꓟ-ꓣ ꓬꓲ ꓪꓽ ꓡꓰꓳ꓿ ꓕꓲ ꓘꓶꓻ ꓡꓰ ꓟꓽ ꓞꓰꓻ ꓓꓰ ꓟꓸ ꓒ ꓕꓲ ꓟꓳꓻ ꓠꓹ ꓕꓳ ꓟ ꓟꓸ ꓟ ꓓꓽ ꓥꓪ ꓠꓴ ꓮ ꓬꓽ ꓠꓲ ꓔꓲ ꓟꓸ ꓦꓳ ꓫꓵꓽ ꓕꓲ ꓣꓳ ꓐꓷ ꓥ ꓢꓲ ꓠꓲ ꓟꓸ ꓟ ꓓꓽ ꓬꓲ ꓛꓲ ꓔꓲ ꓟꓲ ꓠꓯ ꓕꓳ ꓟ ꓗꓪ ꓠꓬꓹ ꓪꓽ ꓡꓰ ꓓꓰ ꓔ꓿ ꓮ ꓢꓳ ꓐꓯ ꓡꓰ ꓘꓰꓼ ꓤ ꓘꓰꓼ ꓔꓲ ꓟꓸ ꓡ ꓟ ꓠꓴ ꓠꓽ ꓕꓲ ꓫꓵꓽ ꓡꓰ ꓬꓲ ꓠꓽ ꓔꓳ ꓠꓽ ꓟꓽ ꓛ ꓦ ꓟ ꓢꓴ ꓟꓲꓽ ꓙꓬ ꓕꓱ ꓟꓽ ꓠꓸ ꓓꓴ ꓟ ꓦꓲ ꓘꓴꓻ ꓛꓲ ꓕꓽ ꓠꓴ ꓕꓲ ꓠꓸ ꓑꓳ ꓒ ꓐꓲ ꓪꓴꓸ ꓡꓰ ꓟꓸ ꓖꓴ ꓡ ꓥꓳ꓿ ꓕꓲ ꓡꓰ ꓡꓰ ꓕꓲ ꓡꓰ ꓞꓳ ꓟꓳꓽ ꓠꓬꓹ ꓣꓳ ꓕꓯ ꓕꓲ ꓡꓰ ꓟꓸ ꓦꓬꓼ ꓡꓰ ꓠꓴ ꓪꓽ ꓮꓸ ꓫꓵ ꓥꓳ ꓥ ꓐꓯ ꓓꓴ ꓟ ꓪꓴꓸ ꓡꓰ ꓡ ꓪꓴ ꓫꓵ꓿ ꓪꓴꓸ ꓡꓰ ꓠꓬꓲ ꓫꓵꓽ ꓪꓴ ꓕꓲ ꓫꓵꓽ ꓫꓵꓽ ꓔꓯ ꓟꓳꓸ ꓐꓯ ꓡꓰ ꓮꓽ ꓙꓵ ꓬꓲ ꓖꓳ ꓡꓰ ꓕꓱ ꓗꓪ ꓢꓲꓽ ꓫꓬ ꓕꓳ ꓗꓪ ꓚꓳꓸ ꓔꓲ ꓜꓯꓻ ꓢꓲ ꓠꓲ ꓪꓴꓸ ꓔꓯ ꓣꓳ ꓕꓲ ꓕꓲ ꓟꓵꓽ ꓪ ꓑ ꓦ ꓕꓲ ꓫꓵꓽ ꓫꓵꓽ ꓕꓱ ꓡꓰ ꓙꓳˍ ꓕꓯ ꓣꓳ ꓠꓲ ꓫꓬꓹ ꓔꓱꓹ ꓟꓽ ꓐ ꓡ ꓞꓳ ꓘꓹ ꓘꓪ ꓣꓳ ꓑ ꓳ ꓪ ꓧꓶ ꓢꓲ ꓮꓽ ꓘꓶꓸ ꓓꓳ ꓔꓬ ꓕꓯ ꓪ ꓶ ꓧꓳꓽ ꓑꓲ ꓣꓳ ꓬꓲ ꓡꓯ ꓖꓶ ꓥꓪ ꓠꓴ ꓫꓬꓹ ꓟꓽ ꓐ ꓡ ꓫꓵꓽ ꓔꓯ ꓬꓰ ꓒ ꓮꓽ ꓙꓵ ꓘꓴ ꓜꓲꓼ ꓢꓲ ꓠꓲ ꓮ ꓡꓲ ꓛꓱꓼ ꓡꓰ ꓒꓳꓹ ꓖꓳ ꓟꓽ ꓙꓳ ꓡꓰ ꓗ ꓜꓽ ꓗ ꓕꓲ ꓡꓰ ꓟꓸ ꓡ ꓥꓳ ꓬꓲ ꓮ ꓢꓳ ꓐꓯ ꓡꓰ ꓐꓯ ꓟꓽ ꓥ ꓪ ꓐꓯ ꓫꓵꓽ ꓕꓲ ꓘꓶꓽ ꓡꓰ ꓐꓯ ꓟꓽ ꓠ ꓬꓲ ꓒ ꓕꓱ ꓓꓳ ꓡꓰ ꓕꓯ ꓠꓬ ꓐꓯ ꓘꓶꓽ ꓗꓪ ꓚꓳ ꓜꓯꓻ ꓩꓴ ꓡ ꓪ ꓫꓵꓽ ꓕꓲ ꓣꓳ ꓥ ꓟꓽ ꓪꓴꓸ ꓠꓬꓲ ꓖꓳ ꓡꓱ ꓗꓹ ꓐꓷ꓿ ꓖꓳ ꓡꓱ ꓠꓬꓲ ꓟꓸ ꓒ ꓟꓳꓼ ꓕꓲ ꓕꓲ ꓩꓴ ꓟ ꓠꓽ ꓠꓲ ꓟꓽ ꓔꓬ ꓟ ꓟꓲ ꓠꓯ ꓗꓪ ꓡ ꓡꓳꓹ ꓬꓲ ꓕꓲ ꓣꓳ ꓟ ꓥ ꓫꓵꓽ ꓗꓳ ꓠꓬꓲ ꓠꓽ ꓕꓲ ꓦꓬꓼ ꓟꓽ ꓞꓲ ꓫꓵꓽ ꓠꓽ ꓟꓽ ꓠꓬꓲ ꓟ ꓟꓽ ꓥ ꓮ ꓡ ꓖꓴ ꓡꓰ ꓟꓽ ꓫꓴ ꓟꓲ ꓚꓰ ꓠꓽ ꓖꓶ ꓪꓴꓸ ꓡꓰ ꓗꓹ ꓕꓲ ꓗꓪ ꓖꓶ ꓟꓽ ꓠꓬꓲ ꓟ ꓪꓴꓸ ꓡꓰ ꓠꓬꓲ ꓬꓲ ꓡꓰ ꓟꓸ ꓔꓲ ꓟ ꓟꓽ ꓥ ꓬꓲ ꓗꓳ ꓓꓵꓽ ꓡꓰ ꓣꓳ ꓔꓯ ꓕꓱ ꓡꓰ ꓔꓯ ꓢꓳ ꓓꓴ ꓬꓲ ꓔꓲ ꓟ ꓕꓱ ꓟ ꓣꓳ ꓮꓽ ꓘꓶꓸ ꓒꓵꓽ ꓫꓵꓽ ꓥ꓿ ꓟꓸ ꓒ ꓕꓲ ꓕꓲ ꓩꓴ ꓟ ꓠꓽ ꓠꓲ ꓘꓴ ꓜꓲ ꓞꓳ ꓔꓶꓸ ꓕꓯ ꓦ ꓖꓶ ꓓꓴ ꓟ ꓡꓰ ꓬꓲ ꓠꓲ ꓮꓽ ꓖꓳ ꓠꓲ ꓘꓪ ꓜꓲ ꓘꓴ ꓟ ꓠꓬ ꓖꓶ ꓬꓲ ꓠꓲ ꓙꓰ ꓙꓳ ꓡꓲ ꓛꓲ ꓟꓬ ꓙꓰ ꓐꓬ ꓬꓲ ꓘꓶꓽ ꓢ ꓒꓲꓽ ꓟ ꓖꓶ ꓬꓲ ꓠꓲ ꓕꓳ ꓫꓵꓸ ꓟ ꓖꓶ ꓬꓲ ꓠꓲ ꓶ ꓦꓲ ꓟ ꓬꓲ ꓠꓲ ꓔꓳ ꓬꓲ ꓠꓲ ꓫꓬꓹ ꓮ ꓐꓶ ꓮꓸ ꓫꓵ ꓬꓰ ꓥ ꓐꓯ ꓕꓱ ꓡꓰ ꓠꓴ ꓪꓽ ꓦꓲ ꓡꓰ ꓫꓬꓹ ꓟ ꓡꓰ ꓫꓬꓹ ꓩꓴ ꓚꓳ ꓡ ꓫꓵꓽ ꓥꓳ꓿ ꓞꓳ ꓘꓹ ꓢꓴ ꓕꓽ ꓢꓲ ꓠꓲ ꓔꓶ ꓩꓴ ꓡ ꓕꓯ ꓠꓬ ꓕꓱ ꓡꓰ ꓕꓱ ꓡꓰ ꓕꓱ ꓡꓰ ꓬꓰ ꓠ ꓔ ꓟ ꓐꓯ ꓟꓸ ꓒ ꓦꓲ ꓡꓰ ꓬꓲ ꓫꓬꓹ ꓪꓽ ꓘꓴ ꓦꓲ ꓡꓰ ꓬꓲ ꓠꓲ ꓫꓬꓹ ꓪꓴꓸ ꓡꓰ ꓪꓴꓸ ꓡꓰ ꓬꓰ ꓡ ꓫꓵꓽ ꓥꓳ꓿ ꓢꓲꓽ ꓚꓰ ꓔꓳ ꓐꓯ ꓟ ꓗꓪ ꓥꓪ ꓠꓴ ꓔꓬ ꓗꓳ ꓡ ꓫꓵꓽ ꓗꓹ ꓥꓪ ꓥꓳ꓿ ꓝꓮꓲ ꓚꓵ ꓫꓵꓽ ꓔꓲ ꓢꓴ ꓮ ꓢꓳ ꓐꓯ ꓡꓰ ꓐꓯ ꓛꓲ ꓒꓯꓹ ꓫꓵꓽ ꓡꓰ ꓐꓯ ꓕꓯ ꓟꓽ ꓜꓲ ꓟꓽ ꓔꓬ ꓬꓲ ꓮ ꓡꓲ ꓔꓳ ꓮ ꓞꓳ ꓘꓹ ꓬꓲ ꓫꓵꓽ ꓗꓷ ꓠ ꓗꓹ ꓬꓲ ꓫꓵꓽ ꓔꓶ ꓠ ꓔ ꓐꓯ ꓕꓯ ꓠꓬꓲ ꓬꓲ ꓪꓴꓸ ꓡꓰ ꓖꓲ ꓢꓲ ꓠꓲ ꓢꓯꓼ ꓕꓵꓼ ꓬꓰ ꓓꓴ ꓟ ꓥ ꓪ꓿ ꓪꓴꓸ ꓡꓰ ꓠꓬꓲ ꓧꓶꓽ ꓟꓵꓽ ꓡꓳ ꓟꓲꓽ ꓟꓵꓽ ꓗꓸ ꓡ ꓟꓵꓽ ꓒ ꓕꓲ ꓪꓽ ꓕꓽ ꓕꓯ ꓟꓵꓽ ꓗꓪ ꓛꓲ ꓛꓲ ꓕꓱ ꓡꓰ ꓢꓯꓼ ꓕꓵꓼ ꓩꓴ ꓡ ꓫꓵꓽ ꓕꓲ ꓣꓳ ꓟ ꓛꓲ ꓓꓴ ꓗꓪ ꓣꓳ ꓠꓽ ꓠꓲ ꓪꓴꓸ ꓡꓰ ꓚꓬꓹ ꓬꓲ ꓓꓴ ꓬꓲ ꓡꓯ꓿ ꓣꓳ-ꓟ ꓕꓳ ꓶ 8 ꓕꓱ 37 ꓝꓲꓸ ꓗꓪ ꓙꓲ-ꓢꓴ ꓠꓵ ꓠꓲꓹ ꓪꓴꓸ ꓠꓬꓲ ꓣꓳ ꓠꓬ ꓧꓪꓸ ꓡꓰ ꓟ ꓕꓯꓽ ꓢꓲ ꓧꓪꓸ ꓡꓰ ꓢꓴ ꓥ ꓐꓯ ꓕꓯ ꓠꓬ ꓕꓲ ꓕꓲ ꓣꓳ ꓟ ꓡꓰ ꓣꓳ ꓔꓯ ꓟꓸ ꓖꓶ ꓡꓳ꓿ ꓬꓲ ꓟꓽ ꓠꓺꓳ ꓔꓴ ꓗꓪ ꓠꓽ ꓖꓴ ꓡꓰꓳ꓿ ꓚꓴꓽ ꓬꓲ ꓖꓶ ꓖꓴ ꓡꓰꓳ ꓬꓲ ꓟꓽ ꓗꓴꓸ ꓐꓯ ꓫꓵꓽ ꓟꓽ ꓙꓳ ꓬꓲ ꓗꓪ ꓬꓲ ꓔꓬ ꓗꓪ ꓠꓬ ꓮ ꓡꓲ ꓡꓰ ꓬꓲ ꓡꓳꓹ ꓬꓲ ꓓꓴ ꓕꓲ ꓖ ꓚꓴ ꓔꓴ ꓢꓲ ꓠꓲ ꓡꓳꓹ ꓬꓰ ꓗꓪ ꓛꓲ ꓟꓽ ꓠꓽ ꓟꓽ ꓚꓰꓼ ꓩꓴ ꓬꓲ ꓕꓱ ꓡꓱ ꓢꓯꓼ ꓕꓵꓼ ꓫꓵꓽ ꓕꓲ ꓟ ꓥ ꓐꓷ꓿ ꓖꓳ ꓡꓱ ꓠꓬꓲ ꓢꓲꓽ ꓫꓬ ꓕꓳ ꓗꓪ ꓡꓽ ꓘꓶꓽ ꓔꓯ ꓠꓴ ꓚꓬꓹ ꓜꓱꓽ ꓦ ꓢꓲ ꓠꓲ ꓗꓸ ꓠꓯꓸ ꓫꓵ ꓕꓽ ꓔꓱꓹ ꓠꓬꓲ ꓟꓽ ꓐꓯ ꓕꓲ ꓩꓴ ꓟ ꓪꓴꓸ ꓡꓱ ꓫꓵꓽ ꓡ ꓞꓳ ꓟ ꓣꓳ ꓟꓸ ꓒ ꓓꓽ ꓟ ꓥ ꓡꓳ꓿ ꓖꓳ ꓡꓱ ꓠꓬꓲ ꓠꓲꓹ ꓟꓲ ꓕꓱ ꓡꓱ ꓜꓲꓼ ꓡꓯꓽ ꓘꓳ ꓐ ꓡ ꓟ ꓟꓲ ꓮꓽ ꓘꓶꓸ ꓫꓸ ꓟꓳ ꓠꓴ ꓪꓽ ꓕꓱ ꓡꓱ ꓓꓵꓽ ꓙꓽ ꓗꓴꓸ ꓢꓲ ꓠꓲ ꓕꓱ ꓕꓲ ꓟꓵ ꓖꓶ ꓬꓲ ꓗꓳ ꓓꓵꓽ ꓠꓬ ꓠꓬꓲꓸ ꓗꓪ ꓫꓸ ꓥꓳ ꓐꓯ ꓥ ꓟꓲ ꓣꓳ ꓕꓳ ꓗꓪ ꓬꓲ ꓔꓯ ꓚꓵꓸ ꓟꓶ ꓓꓴ ꓕꓱ ꓡꓱ ꓬꓰ ꓪ ꓡꓰ ꓟ ꓮꓽ ꓘꓶꓸ ꓔ ꓪ ꓡꓰ ꓠꓬꓲ ꓮꓽ ꓘꓶꓸ ꓫꓸ ꓟꓳ ꓐꓯ ꓡꓰ ꓫꓸ ꓠꓬꓲ ꓠꓬꓲ ꓤ ꓥꓪ ꓖꓶ ꓢꓲꓽ ꓞꓲ ꓟ ꓕꓱ ꓡꓱ ꓘꓳꓼ ꓠꓹ ꓠꓬꓲ ꓟꓽ ꓓ ꓠꓬꓲ ꓕꓱ ꓗꓪ ꓕꓱ ꓡꓱ ꓠꓽ ꓦ ꓠꓬꓲ ꓟ ꓥ ꓐꓯ ꓠꓴ ꓦ ꓠꓬꓲ ꓟꓲ ꓟꓽ ꓘꓶꓽ ꓠ ꓠꓹ ꓖꓴ ꓟꓽ ꓓ ꓗꓷ ꓡꓰ ꓠꓬꓲ